ᑐᙵᓱᒋᑦᓯ, ᑭᐱᙳᔭᐅᑎᒃᑯᑦ ᑕᑯᒃᓴᐅᓚᐅᑲᖕᓂᐊᓕᕐᒥᒐᑦᑕ ᐅᕙᖓ ᐅᓖᐱᑲ ᓱᓯ, ᐅᓐᓄᒃ ᑕᐅᑐᖕᓂᐊᖅᑐᓯ ᑖᒃᑯᐊ ᓄᓇᓕᖕᓂ ᑎᑭᑎᑕᐅᓯᒪᔪᑦ ᐊᖅᓴᕐᓂᕐᒧᑦ ᐱᙳᐊᕆᐊᖅᑐᖅᓯᒪᓪᓗᑎᒃ. ᐊᒻᒪᓗ ᓯᓚᑦᑐᖅᓴᕐᕕᖕᒥ ᐃᓕᓐᓂᐊᕈᑕᐅᕙᒃᑐᓂᒃ. ᑖᓐᓇᓗᑦᑕᐅᖅ ᔪᐊᓇᓯ ᓵᓗᒨᓂ. ᒫᓐᓇᓕ ᑐᑭᓯᒋᐊᖅᑳᕐᓂᐊᖅᑐᒍᑦ ᑭᓱᑦ ᓇᓚᐅᑦᑖᕈᑕᐅᒐᔭᖅᑐᑦ ᐊᒻᒪᓗ ᓇᓚᐅᑦᑎᔪᖃᕐᓂᕐᒪᖔᑦ. ᒫᓐᓇ ᖃᐅᔨᒋᐊᓚᐅᖅᑕ. ᐊᒻᒪᓗ ᐱᓇᓱᐊᕈᓯᕆᓚᐅᖅᑕᑦᑎᓐᓂ ᓇᓚᐅᑦᑖᕈᑕᐅᓚᐅᖅᓯᒪᔫᒐᓗᐊᖅ ᑕᐃᓐᓇ ᖃᒡᒋᕐᒥ ᐃᖃᓗᖕᓂ ᐅᖃᖅᑎᐅᓲᖅ ᔫᐱ ᐅᐃᑖᓗᒃᑐᖅ ᓇᓚᐅᑕᐅᓚᐅᙱᒻᒥᖕᒪᑦ. ᑕᐃᒪ ᓇᓚᐅᑦᑎᑦᑎᐊᖅᑐᑦ ᑭᓯᐊᓂ ᓇᓚᐅᑦᑎᔾᔪᓯᐊᖃᑦᑕᕐᓂᐊᕐᒪᑕ ᖃᐅᔨᒪᓂᐊᖅᐳᓯ. ᑕᐃᒪᓗ ᓇᓚᐅᑦᑖᕈᑕᐅᓂᐊᖅᑐᕐᓕ ᐱᓇᓱᐊᕈᓯᕐᒧᑦ ᑕᐃᓐᓇ ᐋᓕᒃᔅ ᐅᑕᓐᓈᖅ ᓇᒥᒥᐅᖑᖕᒪᖔᑦ ᖃᐅᔨᒪᒍᕕᑦ ᑕᐃᓐᓇ ᐋᓕᒃᔅ ᐅᑕᓐᓈᖅ ᑎᑎᕋᐅᓯᕆᒍᒃ ᑕᕝᕗᖓ ᑭᐱᙳᔭᐅᑎ Box 700, ᐃᖃᓗᐃᑦ XOA OHO. ᖃᐅᔨᒪᓂᐊᖅᐳᓯᓗ ᑎᑎᕋᖅᑐᑦ ᑭᓯᐊᓂ ᓇᓚᐅᑦᑎᑎᑕᐅᖃᑦᑕᕐᓂᐊᖅᑐᑦ ᐊᒻᒪᓗ ᑎᑎᕋᖅᓵᓕᕋᑦᑕᕆᔅᓯ. ᒫᓐᓇᓕ ᑕᐃᒃᑯᐊ ᓄᓇᓕᖕᓂ ᓇᑭᑐᐃᓐᓇᖅ ᑎᑭᑎᑕᐅᓯᒪᔪᑦ ᐊᖅᓴᕐᓂᕐᒧᑦ ᐱᙳᐊᕆᐊᖅᑐᖅᓯᒪᔪᑦ ᐊᔾᔨᓕᐅᖅᑕᐅᔪᓐᓇᖅᓯᓚᐅᕐᒥᖕᒪᑕ ᐊᒻᒪᓗ ᐊᐱᖅᓱᖅᑕᐅᔪᓐᓇᓚᐅᕐᒪᑕ ᒫᓐᓇ ᑐᑭᓯᒋᐊᕐᕕᒋᓚᐅᕐᒥᓚᕗᑦ. ᑕᐃᒪ ᑕᒪᐅᖓ ᐃᖃᓗᖕᓄᑦ ᓄᓇᓕᖕᓂ ᐱᙳᐊᕆᐊᖅᑐᓚᐅᕐᒪᑕ ᕿᑭᖅᑖᓘᑉ ᒥᒃᓵᓃᙶᖅᓯᒪᓪᓗᑎᒃ. ᐊᒻᒪᑦᑕᐅᖅ ᐸᖕᓂᖅᑑᒧᑦ ᐊᕐᓇᐃᑦ ᐅᕕᒃᑲᐃᑦ ᓄᓇᓕᖕᓂ ᓇᑭᑐᐃᓐᓇᖅ ᐱᙳᐊᕆᐊᖅᑐᓚᐅᕐᒥᔪᑦ ᑖᒃᑯᐊᓕ ᐸᖕᓂᖅᑑᕐᒥᐅᑦ ᓵᓚᒃᓴᓚᐅᖅᑐᑦ ᐊᕐᓇᖏᑦ ᐅᕕᒃᑲᐃᑦ ᐊᖏᔪᒃᓯᐅᓂᖅᓴᐃᑦ ᓄᑲᖅᓯᐅᓂᖅᓴᐃᓪᓗ. ᑖᒃᑯᐊᑦᑕᐅᖅ ᐃᖃᓗᖕᓂ ᐱᙳᐊᓚᐅᖅᑐᑦ ᐅᓪᓗᓂᒃ ᐱᖓᓱᓂᒃ ᑖᒃᑯᐊ ᐱᙳᐊᒃᑲᐅᓂᖏᑦ ᐱᙳᐊᖏᓐᓇᖅᖢᑎᒃ ᓵᓚᐅᔪᑦ ᐲᖅᑎᑕᐅᕙᓪᓕᐊᓪᓗᑎᒃ. ᑖᒃᑯᐊᑦᑕᐅᖅ ᐅᑭᕕᖕᒥ ᐱᙳᐊᓚᐅᕐᒥᔪᑦ ᐊᕿᓪᓗᑎᒃ ᓄᑲᖅᓯᐅᓂᖅᐹᖑᓂᖏᑦ ᑭᙵᕐᒥᐅᑦ, ᐃᖃᓗᖕᒥᐅᑦ, ᕿᑭᖅᑕᕐᔪᐊᕐᒥᐅᑦ ᐊᒻᒪ ᓴᓂᕋᔭᖕᒥᐅᑦ. ᑖᒃᑯᐊᓕ ᐃᖃᓗᖕᒥᐅᑦ ᓵᓚᖃᓚᐅᖅᑐᑦ ᐊᕿᔪᓂ. ᐊᖅᓴᖅᑐᓂ ᐅᑭᕕᖕᒥᐅᑦ ᕿᑭᖅᑕᕐᔪᐊᕐᒥᐅᓪᓗ ᐱᙳᐊᖅᑎᓪᓗᒋᑦ ᐅᑭᕕᖕᒥᐅᑦ ᓵᓚᖃᓚᐅᖅᑐᑦ. ᑖᒃᑯᐊᓕ ᐸᖕᓂᖅᑑᒥ ᐊᔾᔨᓕᐅᖅᑕᐅᔪᓐᓇᓚᐅᙱᒻᒪᑕ ᒪᒥᐊᓇᐅᒐᓗᐊᖅ. ᑖᒃᑯᐊᓕ ᑕᒫᓂ ᐃᖃᓗᖕᓂ volleyball-ᕆᐊᓚᐅᖅᓯᒪᔪᑦ ᓄᑕᕋᐃᑦ ᓄᑲᖅᓰᑦ ᐊᖏᔪᒃᓰᓪᓗ ᓄᓇᓕᖕᓂᑦ ᐊᔾᔨᒌᙱᑦᑐᓂᑦ ᓴᐃᕙᐅᓚᐅᖅᑐᑦ. ᑖᒃᑯᐊᓕ volleyball-ᒧᑦ ᐱᙳᐊᖅᑐᑦ ᑕᓪᓕᒻᒥᕐᒥ ᐱᒋᐊᓚᐅᖅᑐᑦ ᓯᕿᙳᔭᖅ ᐅᓐᓄᓴᒃᑯᑦ 5-ᒧᐊᖅᑎᓪᓗᒍ ᐱᒋᐊᕋᒥᒃ ᐅᓐᓄᒃᑯᑦ ᑭᓯᐊᓂ 10-ᒥ ᓄᖅᑲᖅᓱᑎᒃ. ᑖᒃᑯᐊ ᓇᑭᑐᐃᓐᓇᖅ ᓄᓇᓕᖕᓃᙶᖅᓯᒪᓚᐅᖅᑐᑦ. ᑕᐃᒪᓗ ᓈᑦᓰᖑᔭᓛᕐᓂᐊᒥ ᓯᕙᑖᕐᕕᖕᒥ ᐅᓪᓛᒃᑯᑦ ᐱᒋᐊᕐᒥᒐᒥᒃ 8-ᒧᐊᖅᑎᓪᓗᒍ, ᑭᓯᐊᓂ ᐅᓐᓄᒃᑯᑦ 11-ᒧᐊᖅᑎᓪᓗᒍ ᐱᔭᕇᓚᐅᕐᒥᔪᑦ. ᑖᒃᑯᐊᓕ ᐱᙳᐊᖅᑎᓪᓗᒋᑦ ᓇᓗᓇᕈᓐᓃᖅᐸᓪᓕᐊᓚᐅᖅᑐᑦ ᓇᓪᓕᐊᑦ ᐱᙳᐊᒃᑲᐅᓂᖅᐹᖑᖕᒪᖔᑕ ᐊᒻᒪᓗ ᐊᔪᕐᓂᖅᓴᐅᓂᖏᑦ. ᑕᐃᒪᓗ ᓈᑦᓰᖑᔭᐅᓕᖅᑎᓪᓗᒍ ᐱᙳᐊᕐᓇᐃᑦ ᑭᖑᓪᓕᖅᐹᖓᓐᓂ ᐱᙳᐊᖅᑎᓪᓗᒋᑦ ᑖᒃᑯᐊ ᐱᙳᐊᒃᑲᐅᓂᖏᑦ ᐱᙳᐊᕆᐊᖃᓕᓚᐅᖅᑐᑦ ᓇᓪᓕᐊᑦ ᓵᓚᒃᓴᕐᓂᐊᕐᒪᖔᑕ. ᑖᒃᑯᐊᓕ ᑭᖑᓪᓕᖅᐹᒥᒃ ᐱᙳᐊᓚᐅᖅᑐᑦ ᓄᑲᖅᓯᐅᓂᖅᐹᑦ ᑭᖕᒥᕈᕐᒥᐅᑦ ᐊᒻᒪ ᐸᖕᓂᖅᑑᕐᒥᐅᑦ. ᑖᒃᑯᐊ ᐸᖕᓂᖅᑑᕐᒥᐅᑦ ᓵᓚᖃᓚᐅᖅᑐᑦ. ᐊᒻᒪ ᐊᖏᔪᒃᓯᐅᓂᖅᓴᐃᑦ ᐃᖃᓗᖕᒥᐅᑦ ᐸᖕᓂᖅᑑᕐᒥᐅᓪᓗ ᑭᖑᓪᓕᖅᐹᒥᒃ ᐱᙳᐊᖅᑎᓪᓗᒋᑦ ᓵᓚᖃᓚᐅᖅᑐᑦ ᐃᖃᓗᖕᒥᐅᑦ ᐊᖏᔪᒃᓯᐅᓂᖏᑦ ᓱᕈᓰᑦ. ᑖᓐᓇᑦᑕᐅᖅ ᔫᐱᐅᑉ ᐊᐱᕆᓚᐅᕐᒪᒍ ᐃᖃᓗᖕᒥᐅᓄᑦ ᐃᓚᒋᔭᐅᓲᖅ ᐃᒪᐃᓕᓚᐅᖅᑐᖅ. ᖁᕕᐊᓱᒃᑲᓗᐊᖅᑐᒍᑦ ᒫᓐᓇ, ᖁᕕᐊᓇᓗᐊᒧᑦ, ᖃᓄᖅ, ᓇᓗᓇᕈᔪᒻᒪᕆᒻᒪᑦ, ᖃᓄᖅ ᖃᕋᖓ. ᐅᑯᐊᓕ ᐱᙳᐊᖃᑎᖃᑦᑕᑦᓯᑦ ᖁᕕᐊᓱᑦᑐᓴᐅᒻᒥᔪᑦ. ᐄ, ᖁᕕᐊᓱᑦᑐᐊᓕᑦᑕᐅᖅ ᐃᓚᒃᑲ ᑖᓚᖃᐅᒪᐃᓐᓇᕋᒥᒃ ᑕᕝᕗᖓ ᐃᖃᓗᒻᒥᐅᓪᓗ ᐃᓚᒌᖏᓐᓇᖃᑦᑕᙱᑦᑑᒐᓗᐊᑦ, ᒫᓐᓇ ᐃᓚᒌᒻᒪᑕ ᓵᓚᖃᖅᑐᓪᓗ ᐊᓱᐊ ᖁᕕᐊᓇᒃᑲᓐᓂᖅᐳᖅ. ᑕᐃᒪ ᓄᓇᑦᓯᐊᒥᐅᓕᒫᑦ ᐊᔪᙱᓕᐅᑎᓛᕐᒥᒻᒪᑕ, ᐊᓱᐃᓛ ᑲᑎᓕᕐᒥᒻᒪᑕ ᓵᓚᖃᕋᓱᐊᓛᖅᑐᓯ. ᐊᓱᐊᓗ ᓵᓚᖃᕋᓱᐊᓛᖅᑐᒍᑦ, ᐊᒻᒪᓗ ᑕᕝᕙ January-ᐅᕋᓱᐊᙱᓐᓂᖓᓂ ᐃᖃᐃᓕᓴᒃᑲᓐᓂᖃᑦᑕᕐᓂᐊᕋᑦᑕ ᐊᓱᑲᓐᓂᖅ ᐃᓕᓴᒃᑲᓐᓂᕐᓂᐊᕋᓱᐊᕐᓂᐊᕋᓗᐊᖅᑐᒍᑦ. ᑕᐃᒃᑯᐊ January-ᓕᖅᐸᑲᑎᓛᖅᑕᓯ, ᖃᐅᔨᒪᒐᓚᑦᑕᓯ. ᐃᓚᖏᑦ ᖃᐅᔨᒪᒐᓚᑦᑕᕗᑦ ᑭᓯᐊᓂ ᑕᐃᒃᑯᐊ ᐱᙳᐊᖅᑎᐅᖃᑦᑕᓚᐅᖅᑐᑦ ᐊᓯᒋᓂᐊᓕᕐᖓᒋᑦ ᓇᓗᓇᙱᑦᑐᖅ. ᐃᒫᒃ ᐊᓱᐊ ᐱᒐᓱᐊᒃᑲᓐᓂᕐᓂᐊᖅᑐᒍᑦ, ᖃᐅᔨᒪᒐᓗᐊᕐᓗᒋᑦ ᐊᓱᑲᓐᓂᕋᓱᐊᕐᓂᐊᖅᑐᒍᑦ. ᖃᓄᖅ ᓂᕆᐅᒋᐊᖃᖅᐸᑦ ᑕᐃᒃᑯᐊ January-ᒥ ᑲᑎᓛᖅᑕᑎᑦ ᐃᓱᒪᒋᓪᓗᒋᑦ? ᑕᐃᒃᑯᐊ ᑲᑎᓛᖅᑕᕗᑦ regions-ᖏᓐᓂᑦᑕᐅᖅ ᐊᕕᑦᑐᖅᓯᒪᓂᖏᓐᓂ ᐱᒃᑲᐅᓛᖑᒻᒪᑕ ᐃᓅᕕᒻᒥᐅᑦ ᑕᐃᒪ ᓇᓗᓇᙱᑦᑐᑦ ᐱᙳᐊᖅᑎᖃᑦᓯᐊᓛᕐᒥᔪᑦ ᐊᒻᒪᓗ ᔭᐅᓈᒻᒥᐅᑦ ᐱᙳᐊᖅᑎᖃᑦᓯᐊᕐᒥᔪᑦ ᑕᐃᒪ ᑕᐃᒃᑯᐊ ᖃᐅᔨᒪᔭᕆᐊᖃᖅᑰᖅᑐᒍᑦ. ᑕᐃᓐᓇᑦᑕᐅᖅ ᑕᑯᒃᓴᐅᓚᐅᖅᓯᒪᔫᒐᓗᐊᖅ ᐱᔭᕇᓚᐅᖅᓯᒪᙱᒻᒪᑦ ᐃᒡᓚᕐᓇᕈᓘᔭᖅᑐᓂᒃ ᐅᓂᒃᑳᖅᑎᓪᓗᒍ, ᑖᓐᓇᓕ ᔪᐊᓇᓯ ᓵᓗᒧᓂ. ᐃᔪᕐᓇᖅᑐᕕᓂᐅᙱᑦᑑᒐᓗᐊᑦ ᐃᔪᕐᓇᖅᓯᓲᕐᒪᑦ ᓯᐊᕈᓗᖕᒪᑦ. ᑕᐃᒪ ᐃᔪᕐᓇᖅᓯᔪᐊᓘᓚᐅᖅᓯᒪᒻᒪᑦ ᑲᑕᒍᑎᑦᑎᓐᓂ ᒫᓐᓇ ᐃᔪᕐᓇᖃᑦᑕᓕᕐᒥᒻᒪᑦ. ᑕᐃᒃᑯᐊ ᓂᐅᕋᓵᖅᑐᐊᓘᒐᑦᑕ. ᑕᐃᒪ ᑖᕐᒥ. ᖃᓄᖅ ᖃᖓᑕᔫᑉ ᑲᑕᒻᒪ? ᐄ, ᖃᖓᑕᔫᑉ ᑲᑕᒻᒪ ᐃᔪᕐᓇᑦᑎᐊᙱᓚᖅ ᑲᑉᐱᐊᓇᑦᑕᖅᑯᖅ. ᑭᖑᓂᕆᓕᖅᑕᖓᒍᑦ ᐃᔪᕐᓇᓲᖑᓕᕐᒥᒻᒪᑦ. ᓱᒐᓚᖕᓂᕕᓂᕗᑦ ᐱᔾᔪᑎᒋᓪᓗᒍ. ᖃᓄᖅ ᐱᑦᓯᐊᙱᒐᓚᖕᓂᕗᓪᓘᓐᓃᑦ ᒪᑯᐊ ᐊᓂᖅᐸᓇᐃᓪᓕᒐᓚᖕᓂᕗᑦ. ᓱᐃᓛ ᐊᓂᐊᓵᖅᑐᐊᓘᒐᑦᑕ, ᓯᕗᓪᓕᖅᐸᐅᓚᐅᖅᓯᒪᖅᑲᐅᒐᒪ ᐊᓂᖅᑳᖅᓯᒪ. ᐃᓛ ᓴᐃᒪᐅᓂᐅᖄᖓᒎᓚᐅᖅᓯᒪᒐᒪ ᐱᓐᓇᕋᓂᑦᑐᖅ ᐃᒻᒪᐅᖅᑲᒧᑦ ᐃᒐᓛᒥ ᑲᒪᓇᓵᓚᐅᖅᓯᒪᒻᒪᑦ ᐊᓂᕕᖓᓂ. Exit. ᑖᓐᓇ ᑕᑯᓇᓂᑦᓱᖓ. ᓱᓕ ᓱᓇᐅᕝᕙ ᑕᒪᓐᓇ ᑐᙵᕐᒪᑦ ᐃᓴᕈᔭᖓ ᑕᐅᓄᖓ ᓄᓇᒧᑦ. Wales-ᖏᓪᓕ ᐃᓛ ᐊᑦᓴᓗᐊᖏᑦ ᑕᐃᒪᐃᓕᖓᑦᑕᙱᒻᒪᑎᒃ. ᑐᙵᓇᕐᒪᑦ ᐃᓴᕈᔭᖓ ᓄᓇᒧᑦ. ᒥᓯᑦᑕᖅᑐᐊᓘᓕᕋᑦᑕ ᑕᐅᓄᖓ ᓱᕕᖓᓗ ᖃᓂᑦᓵᓪᓚᐃᖃᑦᑕᓕᓚᐅᖅᓯᒪᒐᑦᑕ ᑖᓐᓇ ᔫ ᐊᑭᓲ. ᑭᖑᓂᒃᑯᑦᑕᐅᖅ ᑕᐅᓄᖓ ᑕᐃᒪᐃᓕᒋᐊᖅᑐᖅ. ᓱᐊᓗᑦᑕᐅᖅ ᒥᓯᒋᐊᖅᑐᖅ ᑖᕐᒪᑦ. ᐅᕗᙵᑦᓯᐊᖅ ᖃᓂᑦᓵᓚᐃᑦᑕᕋᒥ ᐸᖓᒃᑯᓚᑲᐃᓐᓇᑕᒪ ᑖᕗᖓᑲᓪᓚ. ᐊᓱᐃᓛ ᕿᒪᑦᓯᕋᓛᓘᓕᕐᒥᔪᒍᑦ ᑖᕗᖓ. ᑭᖑᒧᑦ. ᕿᒪᑦᓯᔪᐊᓘᒻᒥᔪᒍᑦ. ᖃᑦᑕᕈᒪᒃᑯ. ᕿᒫᓕᕋᓗᐊᖅᓱᑕ ᐅᑎᖁᔭᐅᓕᕋᓗᐊᕐᒥᒐᑦᑕ ᐅᑎᕐᓇᓵᒻᒪᕆᓕᖅᑐᒍᑦ ᕿᒫᓯᒪᐅᔭᖅᑐᒍᑦ. ᑕᐃᔭᕐᓇᓲᖑᓕᕐᒥᔪᖅ ᑭᖑᕐᖓᒥ. ᑕᐃᒪ ᑖᕌᓗᒥ ᐅᓪᓚᑦᓯᔪᐊᓘᒻᒥᔪᖅ. ᑐᑭᖃᙱᑦᑐᒧᑦ ᑖᕗᖓ ᒥᑦᓯᖃᙱᑦᑐᒧᑦ. ᐅᓐᓄᒃ ᐃᓚᑦᓴᐃᓐᓇᖓᓂ ᐃᑯᐊᓪᓚᓯᔪᐊᓘᒻᒥᔪᒍᑦ. ᓱᐴᔫᖅᑐᖅ ᑕᐃᓐᓇ ᐱᒪᔪᖃᓪᓗᓈᖅ ᐊᓯᐸᒃᑐᕕᓂᕈᓘᒻᒪᑦ ᒑᓯᒥᒃ ᑕᑲᓇᓂᓗ ᐊᓂᕕᑦᓴᑐᐊᕐᒥᐊᓯ ᐃᑭᓯᔪᐊᓗᑐᐃᓐᓇᒻᒥᔪᒍᑦ. ᐃᑯᐊᓪᓚᓯᔪᐊᓘᒐᑦᑕ ᑲᑕᒃᑕᐅᖅᑲᐅᔪᖅ ᕿᐱᐊᐱᒃ, ᑕᐃᑦᓱᒪ ᕿᐱᖏᖃᓪᓗᓈᖅ ᖃᑦᑎᕈᑎᒋᒐᓱᐊᖅᓱᒋᑦ ᓱᐴᔫᒥᒃ ᖁᓂᕈᐊᓗᖏᑦ ᓱᕕᖓᓗ ᓇᒥᑐᐃᓐᓈᓕᕐᒪᑕ ᖁᓂᕈᓗᕕᔾᔪᐊᕌᓗᒃ ᑕᑉᐸᒐ ᑕᑉᐸᓐᓇ ᒫᓐᓇ. ᑕᒪᒃᑯᐊ ᐃᔪᕐᓇᖅᓯᒐᓚᓚᐅᖅᓯᒪᖃᑦᑕᓕᖅᑐᓂᓛ ᑭᖑᕐᖓᓂ ᑲᑉᐱᐊᓱᐊᒍᑎᒋᕙᓚᐅᖅᑕᕋᓗᐊᕗᑦ. ᖃᖓᑕᔫᒥᓪᓕ ᑕᑯᒋᐅᓚᐅᖅᓯᒪᒐᕕᑦ ᐃᖅᑲᐅᒪᕕᓪᓕ? ᐄ, ᐊᑦᓱᐊᓗᒃ ᕿᒫᓚᐅᖅᓯᒪᔪᖓ. ᖃᖓᑕᔫᕌᓗᒃ ᐊᐅᔭᒃᑯᑦ ᑲᑕᒐᐃᔪᐊᓗᒻᒪᕆᐅᓕᕐᒪᑦ ᕿᒥᕐᕈᐊᒐᖅᐸᔪᒐᒪ ᑲᑕᙳᐊᖅᑐᐊᓗᓂ ᖃᓪᓗᓈᓂ. ᑕᐃᑦᓱᒪᓂ ᐅᓇᑕᖅᑐᐊᓘᓚᐅᖅᓯᒪᒻᒪᑕ ᑕᒫᓂ 1947, 45. ᑕᒫᓂᕈᓗ. ᐊᔾᔨᙳᐊᓂᒃ ᑕᑯᐃᓐᓇᖅᐸᔪᒐᒪ ᐅᓇᓕᙳᐊᓂᒃ. ᑕᐃᒃᑯᐊ ᕿᒥᕐᕈᐊᒐᐃᑦ ᖃᐅᔨᒪᓕᕋᒃᑭᑦ ᑲᑕᐅᑎᓖᑦ, ᖃᓪᓗᓈᑦ ᑲᑕᐅᑎᓖᑦ. ᑕᐃᒪᐃᓯᔪᐊᓘᒻᒪᑦ ᑎᒻᒥᔫᖅ ᑲᑕᒐᐃᓯᔪᐊᓘᒻᒪᑦ ᖃᓪᓗᓈᕌᓗᐃᑦ ᐸᒃᑯ ᐅᓇᓕᐊᓗᐃᑦ ᑭᓯᒥ ᐃᓱᒪᒋᓕᖅᑕᒃᑲ. ᓱᓇᐅᕝᕙ ᓛᓐᓂᐊᓯᐅᑎᓂᒃ ᑲᑕᒐᐃᔪᓘᒃᑖᖅᑕᖃᓚᐅᖅᓯᒪᖕᒪᑦ ᑭᖓ. ᐊᓂᒪᖃᑦᑕᖅᑐᐊᓘᓪᓕ. ᕿᒫᓯᕗᖓᓕ ᑕᐃᒪ ᕿᒫᕕᔾᔪᐊᖅ. ᐊᓪᓛᑦ ᕿᐊᒋᐊᖅ ᐊᑲᐅᕗᓐᓃᖅᑐᖅ. ᕿᒫᖅ ᑕᒪᒃᑯᐊ ᑎᒻᒥᔫᕌᓘᑉ ᑲᑕᒐᖅᑕᖏᑦ ᑎᒻᒥᔫᕙᓗᐊᓗᒻᒧᓪᓗ ᑲᒃᑲᓕᕇᑦᓯᐊᓐᓇᓚᐅᖅᓯᒪᒻᒪᑦ. ᑖᓐᓇ ᐳᐃᒍᕈᓐᓇᙱᒻᒥᔭᕋ. ᐊᒻᒪᓗ ᐅᒦᔭᕈᑕᐃᓐᓂᒃ ᐊᑖᑕᑦᓯᐊᒃᑯᑦ ᑭᙶᕐᓂᒃ. ᑕᐃᒫᑦᓴᐃᓇᖅᑕᐅᖅ ᑕᐃᒃᑯᐊ ᓯᒃᑭᑦᑖᓗᐊᓗᒃ, ᐅᓇᓕᖅᓯᐅᑎᐊᓗᒃ, ᑎᑭᓯᔪᐊᓘᒻᒥᒻᒪᑦ ᑕᐃᒫᑦᓴᐃᓐᓇᖅ ᕿᒪᒃᓯᓕᕐᒥᔪᖓ ᐊᖏᔪᒐᓗᐊᖅᑐᖓ. ᑕᒫᓂ ᖃᐃᑕᔭᓂ ᐅᑭᐅᖅᓴᓗᖓ. ᑕᐃᓐᓇ ᓇᔅᑰᐱ. ᐄ, ᓇᔅᑰᐱ ᑭᕕᒍᑖᓂ. ᐅᓇᓕᐊᓗᐃᑦ ᑎᑭᓯᔪᐊᓗᑐᐃᓐᓇᐅᒻᒥᔪᑦ. ᐊᕐᕌᒍᐃᑦ ᖃᑦᓯᑭᐊᖅ ᓈᒻᒥᑎᓪᓗᒋᑦ ᑎᒻᒥᔫᒥᒃ ᑲᑉᐱᐊᓱᐊᓚᐅᖅᓱᖓ. ᑕᐃᓐᓇ ᑲᑉᐱᐊᓱᐊᒍᑎᒋᓕᕐᒥᔭᕋ ᐅᓇᓖᑦ ᑎᑭᓯᔪᐊᓘᒻᒥᒻᒪᑕ ᐅᒥᐊᒃᑯᑦ. ᓱᓇᐅᕝᕙ ᐅᒦᔭᕐᓂᐊᓗᐃᑦ ᐅᓇᓕᐅᑦᔭᖏᑦᑐᑦ. ᓯᕗᕐᓗᐊᓕᔪᐹᓘᑦᓱᓂ ᓯᒃᑭᑦᑖᓗᐊᓗᒃ ᐅᓇᓕᖅᓯᐅᑎᐊᓘᔮᓕᕐᒪᑦ. ᑕᐃᒃᑯᐊ ᐅᒥᐊᕌᓗᐃᑦ ᐅᓇᓕᖅᓯᐅᑏᑦ ᓯᒃᑭᑦᑖᓘᒻᒪᑕ. ᑕᐃᒪᐃᑦᑐᖅ ᑕᑯᓐᓇᖅᑖᓗᒋᓕᕐᒥᒐᒃᑯ ᑐᐱᕐᒧᑦ ᐃᓄᖃᙱᑦᑐᒧᑦ ᕿᓗᖓᓄᑦ ᐃᔨᖅᑐᖓ ᑕᐃᒫᒃ ᑭᓯᐊᓂᐅᓕᕐᒥᒻᒪᑦ ᑲᑉᐱᐊᓱᐊᒧᑦ. ᑕᒪᒃᑯᐊ ᑲᑉᐱᐊᓇᖅᐸᓚᐅᖅᐳᑦ. ᐸᓖᓯᑦᑕᐅᖅ ᑕᐃᒪ ᓇᔅᑰᐱᒥᑦᑕᐅᖅ ᑭᕕᓚᐅᖅᑎᓐᓇᒍᓕ ᓱᓕ. ᐅᑎᒧᖔᖅ ᐅᓂᒃᑳᓯᒐᒪ. ᑲᑉᐱᐊᒋᓚᐅᖅᓯᒪᒻᒥᔭᕋ ᐸᓖᓯ ᑎᒍᒻᒫᖓ, ᑎᒍᒥᐊᓕᕐᒫᖓ. ᓱᕕᕈᑦᓴᐅᑎᒋᔪᖓ ᕿᐊᒍᓐᓇᐃᓕᑦᓴᐅᑎᒋᒋᓪᓗᖓᓗ. ᑕᐃᒪ ᑯᑦᓱᒃᑖᕐᕕᒋᒐᒃᑯ, ᑕᐃᒪ ᐸᓚᐅᒻᒥᓚᐅᖅᓯᒪᔪᖅ ᑲᑉᐱᐊᓱᓐᓂᐊᓗᒐ. ᐊᒻᒪ ᓴᐃᒻᒪᖅᑎᑕᕈᓘᑦᓱᖓ ᑕᐃᑲᓂ ᓇᔅᑰᐱᑦᓴᐃᓂᕐᒥ, ᑕᐃᑦᓯᒨᓇᑦᓴᐃᓐᓇᖅ. ᓴᐃᒻᒪᖅᑎᑕᐅᓚᐅᖅᓯᒪᒐᒪ ᐃᓄᒃᑖᖅᑲᐅᕕᓂᕐᒧᑦ. ᑕᐃᑦᓯᒧᖓ, ᑭᓇᐅᓚᐅᖅᓯᒪᕋ Fleming. Bishop, ᑕᐃᑦᓱᒪ ᐊᔪᕆᖅᑐᐃᔨᕐᔪᐊᖑᓕᖅᓱᓂ, ᐃᓄᖕᓃᒍᓐᓃᖅᓱᓂ, ᑎᑭᖃᑦᑕᑐᐃᓐᓇᓕᖅᓱᓂ ᐊᕐᕌᒍᑕᒫᑦ ᓴᐃᒻᒪᖅᑎᓚᐅᖅᓯᒪᒻᒫᖓ, ᐸᑎᒻᒥᓚᐅᖅᓯᒪᒻᒫᖓ. ᐳᓯᑕᓕᐊᓗᓕᕐᒪᑦ ᑖᓂ ᕿᕐᓂᕈᓘᑦᓱᓂ, ᐃᔨᐊᓗᖏᑦ ᖃᐅᒪᔪᐊᓘᑦᓱᑎᒃ. ᑖᓐᓇᓗ ᐸᑎᒻᒥᔨᐊᓗᒍ ᐃᓚᖃᒋᑦᑕᕋᓗᐊᒃᑲᓐᓇᓗ ᐃᑦᓯᕙᐅᑕᖓᑕ ᑖᓃᑦᑐᐊᓗᒃ ᑲᑉᐱᐊᒋᑦᑕᕋᓗᐊ. ᐊᓪᓛᒡᒎᑎᒥ ᐃᓱᒪᒍᓐᓃᖅᑐᖓ, ᑖᒃᑯᐊ ᑖᓐᓇᓗ ᐃᓚᖃᒋᑦᑕᕋᓗᐊ ᐊᔪᕆᖅᑐᐃᔨᕐᔪᐊᒃᑲᓐᓇᓗ ᐳᓯᐊᓗ ᑕᑯᒋᐅᖅᑕᕋ, ᕿᒫᒍᒪᑦᑕᕋᓗᐊ ᐊᒡᒐᖏᓪᓘᒃᑲ ᒫᓃᑦᑕᕋᓗᐊ, ᓱᐊᓗᑦᑕᐅᖅ ᑖᓐᓇ ᖃᐅᒪᓲᕋ. ᐃᔨᖏᑦ ᖃᐅᒪᔪᑦ ᕿᕐᓂᕈᓘᑦᓱᓂ, ᑖᖅᑐᐊᓘᒋᐊᖓ ᐊᐅᓚᔨᓲᕆᒐᒃᑯ ᓇᔅᑰᐱᐅᑉ ᓯᕗᐊ ᐃᑯᒪᒐᓛᖅᐸᓪᓚᐃᔪᒥᓂᐅᒐᓗᐊᖅ. ᐃᔨᖏᑦ ᖃᐅᒪᓚᕿᓐᓂᕐᒪᑎᒃ. ᑖᓐᓇᑦᑕᐅᖅ ᑲᑉᐱᐊᓱᒍᑎᒋᓚᐅᖅᓯᒪᔭᕋ. ᐊᐃᓐᓇ ᐸᑎᒻᒥᔭᐅᓂᕋᓘᓐᓃᑦ ᐃᓱᒪᒋᓗᐊᕈᓐᓃᖅᓱᒍ. ᑖᓐᓇ ᓂᖅᓯᓂᕋ ᑭᓯᐊᓂ. ᐃᓅᒍᓐᓇᑦᑕᙱᒃᑲᓗᐊᖅ. ᐊᒻᒪ CD Howe ᑎᑭᑦᑐᐊᓘᒻᒥᒻᒪᑦ ᐃᓇᖐᓱᓂ ᑕᐃᑦᓱᒥᖓ. ᒪᑦᑖᖅᑐᐊᓘᖃᑦᑕᓕᖅᓱᑕ ᑕᐃᑦᓱᒪᓂ. ᐳᕙᕙᑦᔨᓕᐅᖅᑕᐅᒐᓕᖅᓱᑎᒃ. ᑕᕐᕆᔭᕐᕆᐊᖅᑐᐊᓘᓕᕐᒥᒐᑦᑕ ᓯᕗᒧᑦᓴᐃᓐᓇᖅ ᐅᖓᓪᓚᖅᐸᐅᓂ ᐅᔾᔨᔪᖃᑦᑕᙱᓐᓇᒥ ᐊᓯ ᑖᕙᓂ ᑕᐅᑐᒍᒪᒧᑦ ᐊᓯ ᑖᕙᓃᓐᓂᖅᐸᐅᓇᖅᑐᖅ. ᑕᕐᕆᔭᓯᔪᑦ ᐱᔭᐅᑦᓯᙳᐊᕌᓗᓂ ᓱᓇᐅᕝᕙ ᑳᕗᐃᙳᐊᓂ. ᐅᑭᐊᔪᐊᓘᖃᑦᑕᓕᕐᒪᑕ ᐊᓂᒍᓐᓇᕐᓇᖓᓗ ᐳᙵᔪᐊᓗᑐᐃᓐᓇᐅᓚᑦᑐᖓ ᑕᑯᓴᕋᐃᒐᒪᓗ ᒪᑯᐊ ᓱᑭᕆᐊᓯᔪᐊᓗᑐᐃᓐᓇᐃᑦ ᐱᕙᒃᑎᓪᓗᒋᑦ. ᐊᐃᒪ ᐊᓇᕈᓱᓕᑦᓯᐊᖅᑐᖓ. ᐊᓂᒍᓐᓇᕈᓐᓃᖅᑐᖓᓗ ᐊᖏᔪᑯᑦᓲᓕᕋᒪ ᐃᓛ ᑕᕐᕆᔭᕆᐅᖅᑐᐊᓘᒻᒥᒐᑦᑕ ᑕᐃᑦᓱᒪᓂ. ᐊᓇᕈᓱᓕᖅᑐᖅᑐᐃᔪᑦᓴᐅᓂᖏᓚᖓ ᑕᐃᑦᓱᒪᓂ. ᐊᒥᓱᕈᓘᔪᒐᑦᑕ, ᐃᓄᐊᓗᓐᓄᓪᓗ ᐊᓂᕕᑦᓴᐅᒍᓐᓃᖅᓱᓂ. ᑕᐃᒪ ᑕᑯᓴᖃᑦᑕᕋᓗᐊᖅᓱᓂ ᓇᓕᓚᐅᖅᓯᒪᔭᑦᓱᐊᓗ ᑲᑉᐱᐊᑦᑕᐅᓇᖅᐸᓚᐅᕐᒪᑦ. ᓱᕈᓯᐅᖃᑎᒋᓂᐊᖅᑐᓂ ᑲᑉᐱᐊᑦᑕᐅᓇᖅᐸᐅᔪᔮᕐᓇᖅᐸᔪᒻᒪᑦ. ᐊᐃᓇᑦᑕᑦᓯᐊᓗ ᐱᐅᓚᐅᖅᓯᒪᙱᑦᑐᖅ. ᑲᑉᐱᐊᓇᑦᓯᐊᖅᑐᖅ ᑕᐃᑦᓱᒪᓂ ᓇᐃᖓᔪᖅ ᑕᐃᓐᓇ ᓯᐊᓛᖑᓪᓗᒍ. ᒫᓐᓇᓕ ᑖᓐᓇ ᑐᓴᒐᒃᓴᖅ ᐃᖃᓗᖕᒥᐅᓄᑦ ᑐᕌᖓᔪᖅ. ᑕᐃᒃᑯᐊ ᑯᕆᐊᓕᕐᓂᕐᒧᑦ ᐃᓕᓐᓂᐊᖅᑎᐅᔪᑦ ᐃᓕᓐᓂᐊᖅᑎᑦᑎᖃᑦᑕᕐᓂᐊᓕᕐᒥᔪᑦ ᓱᕈᓯᕐᓂᒃ ᐅᕕᒃᑲᕐᓂᒡᓗ A-ᓂᒃ 14-ᓄᑦ ᐅᑭᐅᓕᖕᓂᒃ. ᑖᓐᓇᒎᖅ ᐃᓕᓐᓂᐊᕐᓂᐅᓛᖅᑐᖅ ᐱᒋᐊᓛᖅᑐᖅ ᑎᓯᐱᕆ 5-ᖑᓕᖅᐸᑦ. ᕿᑐᕐᖓᓯᒎᖅ ᐃᓕᓐᓂᐊᖁᒍᔅᓯᐅᒃ ᐅᖄᓚᖃᑦᑕᕈᓐᓇᖅᐳᓯ ᑖᔅᓱᒧᖓ Doug Turpin-ᒧᑦ. ᐊᖏᕐᕋᖏᑕ ᐅᖄᓚᐅᑖ 6665, ᐃᖅᑲᓇᐃᔭᕐᕕᖓᑕ ᐅᖄᓚᐅᑎᖓ 5251. ᐅᕝᕙᓗ ᒫᓃᓯ ᒫᖕᒧᑦ ᐅᖄᓚᔪᓐᓇᕐᒥᔪᓯ ᐊᖏᕐᕋᖓᑕ ᐅᖄᓚᐅᑎᖓ 4266, ᐃᖅᑲᓇᐃᔭᕐᕕᖓᓂᓕ 6231. ᒫᓃᓯ Mark. ᓇᒥᑐᐃᓐᓇᕋᓛᒃ ᓄᓇᔅᓯᓐᓂᓗ ᑐᓴᒐᒃᓴᖃᑐᐊᕈᔅᓯ ABC-ᒃᑯᓐᓄᑦ ᐅᖄᓚᓗᓯ ᑎᑎᕋᕐᓗᓯᓘᓐᓃᑦ ᑭᐱᙳᐃᔭᐅᑎᒃᑯᓐᓄᑦ ᐅᖄᓚᐅᑎᕗᑦ 979-6231. ᑕᐃᒪᑦᑕᐅᖅ ᓯᓚᑦᑐᖅᓴᕐᕕᖕᒥ ᐃᓕᓐᓂᐊᕈᑕᐅᕙᒃᑐᓂᒃ ᕿᒥᕐᕈᑎᑦᑎᔪᓂᒃ ᐊᔾᔨᓕᐅᕆᔪᒍᑦ, ᐊᔾᔨᓕᐅᕆᔪᓐᓇᖅᓯᓚᐅᕐᒥᖕᒪᑕ ᒫᓐᓇ ᑕᐅᑦᑐᓚᐅᕐᒥᓚᕗᑦ. ᑕᐃᒪᑦᑕᐅᖅ ᓯᓚᑦᑐᖅᓴᕐᕕᖕᒥ ᐃᓕᓐᓂᐊᕈᑕᐅᕙᒃᑐᓂᒃ ᕿᒥᕐᕈᑎᑦᑎᓪᓗᒋᓐᓂᓛᒃ ᐊᔾᔨᓕᐅᖃᑦᑕᓚᐅᕐᒥᒐᑦᑎᒍ. ᑖᒃᑯᐊᑦᑕᐅᖅ ᑎᑎᕋᐃᑦ ᐅᖃᖅᓯᒪᔪᑦ. ᑖᓐᓇᒎᖅ ᒪᑐᐃᖅᓯᔾᔪᑕᐅᔪᓐᓇᖅᑐᖅ ᓯᕗᓂᒃᓴᖃᑦᑎᐊᕈᒪᓗᓂ. ᑕᒪᒃᑯᐊᖏᓛᒃ ᐃᓕᓐᓂᐊᖅᑕᐅᔭᕆᐊᖃᖅᑐᑦ, ᑕᒪᒃᑯᐊᒎᖅ ᓄᓇᓕᓕᒫᓂ ᓇᓂᑐᐃᓐᓇᖅ ᐃᓕᓐᓂᐊᖅᑕᐅᔪᓐᓇᖅᐳᑦ. ᑕᒪᒃᑯᐊ ᐃᓕᓐᓂᐊᕋᒃᓴᐃᑦ ᐊᔾᔨᒌᙱᑦᑐᑦ ᐃᓕᓐᓂᐊᖅᑕᐅᔪᓐᓇᖅᑐᑦ, ᒪᑯᐊ ᓲᕐᓗ ᓯᕗᓕᖅᑎᐅᓂᕐᒧᑦ ᐃᓕᓐᓂᐊᒐᒃᓴᐃᑦ ᐊᐅᓚᐅᓯᕆᔭᕆᐅᖅᓴᓃᓪᓗ ᕿᔪᓕᕆᔭᕆᐅᖅᓴᓃᓪᓗ. ᑕᒪᒃᑯᐊ ᐃᓐᓇᕐᓄᑦ ᐃᓕᕝᕕᖕᒥ ᑲᒪᒋᔭᐅᓲᖑᔪᑦ. ᑕᒪᒃᑯᐊᓗᒎᖅ ᐃᓄᐃᑦ ᐱᔾᔪᓯᖏᑦ ᐃᓕᓐᓂᐊᖅᑕᐅᔪᓐᓇᕆᓪᓗᑎᒃ ᑭᓇᒃᑯᑐᐃᓐᓇᕐᓄᑦ. ᐃᓕᓐᓂᐊᖅᑕᐅᔪᓐᓇᖅᑐᑦ ᑕᒪᑐᒧᖓᓗ ᓂᕿᓕᐅᕐᓂᕐᒧᑦ ᖃᓄᑐᐃᓐᓇᖅ. ᐊᒡᓛᑦ ᑕᒪᒃᑯᐊᓗ ᐃᓄᒃᓯᐅᑏᑦ ᖃᐅᔨᒪᔪᓄᑦᑕᐅᖅ ᐃᓄᐃᑦ ᐱᐅᓯᖏᓐᓂᒃ ᐃᓕᓴᐃᔾᔪᑕᐅᕙᒃᑭᓪᓗᑎᒃ. ᖃᓄᑐᐃᓐᓇᕐᓗ ᐃᓕᓴᐃᔪᓐᓇᖅᑐᑐᐃᓐᓇᕐᓂᒃ ᐃᓄᐃᑦ ᐱᐅᓯᖏᓐᓂᒃ ᐃᓕᓴᐃᑎᑦᓯᖃᑦᑕᓲᑦᑕᐅᖅ. ᑖᓐᓇᑦᑕᐅᖅ ᐊᕙᑎᓕᕆᓂᕐᒥᒃ ᐃᓕᓐᓂᐊᖅᑕᐅᔪᒃᓴᖅ ᑕᒪᑐᒥᖓᓕ ᓄᓇᒥᒃ ᐃᒫᓂᒃ ᓯᓚᒥᒡᓗ ᐱᓕᕆᓂᐅᔪᖅ. ᓲᕐᓗ ᖃᓄᑐᐃᓐᓇᕈᓘᔭᖅᑕᐅᖅ ᐊᐅᓪᓚᕐᓂᕐᒧᑦ, ᖃᓄᐃᙱᑦᑕᐃᓕᒪᓂᕐᒧᑦ, ᕿᓂᕐᓂᕐᒧᑦ, ᐃᓐᓇᖅᑐᕐᓂᕐᒧᑦ, ᓘᑦᑖᖅᓯᔪᓐᓇᕐᓂᒐᓚᖕᓄᑦ, ᖃᓄᑐᐃᓐᓇᕐᓗ ᖃᐅᔨᓴᕐᓂᕐᒧᑦ ᓯᓚᐅᑉ, ᐃᒪᐅᑉ, ᓄᓇᐅᓪᓗ ᒥᒃᓵᓄᑦ ᐃᓕᓐᓂᐊᖅᑕᐅᔪᒃᓴᑦ. ᑕᐃᒃᑯᐊᑦᑕᐅᖅ ᓂᕿᓕᐅᕐᓂᕐᒧᑦ ᐊᐱᖅᓱᐊᕐᔪᓚᐅᕐᒥᒐᒃᑭᑦ. ᓂᕿᓕᐅᕐᓂᕐᒥᒎᖅ ᐃᓕᑉᐹᓪᓕᖅᑑᒃ ᓰᕐᓇᖅᑐᓂᒃ ᓂᕿᓂᒡᓗ. Rose ᕿᔪᐊᕐᔪᒃ ᐸᖕᓂᖅᑑᕐᒥᐅᖅ ᐊᒻᒪᓗ Maria ᖁᒪᖓᑦ ᐃᒡᓗᓕᖕᒥᐅᖅ ᐊᐱᕆᓚᐅᕋᒃᑭᑦ ᑕᒪᓐᓇ ᓂᕿᓕᐅᕐᓂᕐᒧᑦ ᐃᓕᓐᓂᐊᕐᓂᖅ ᖃᓪᓗᓇᐅᔭᕈᓐᓇᕆᐊᖃᕐᒪᖔᑦ. ᐃᒫᒃ ᑭᐅᓚᐅᖅᑐᐃᑦ. ᐃᓚᖏᓐᓇᖏᑦ ᐃᓄᒃᑎᑐᑦ ᐃᓚᖓᒍᑦ ᑐᑭᓯᐊᔪᑦ ᐃᓕᓴᐃᔨᕗᑦ. ᖃᓪᓗᓇᐅᔭᐃᓐᓈᓗᒋᐊᖃᙱᓪᓗᑕᓗ ᐅᕙᑦᑎᓐᓄᑦ ᐅᖃᓪᓚᒡᓗᑕ ᐃᓄᒃᑎᑑᕈᓐᓇᖅᐸᒃᖢᑕ. ᐱᓕᕆᔭᑦᑎᓐᓂ ᑲᒪᓕᕌᖓᑦᑕ ᖃᓪᓗᓇᐅᔭᐃᓐᓇᕆᐊᖃᕆᓪᓗᑕ. ᐊᓱ. ᑕᐃᒪᓕ ᑭᒃᑯᑐᐃᓐᓇᐃᑦ ᐃᓕᓐᓂᐊᕆᐊᕈᒪᔪᑦ ᑕᕝᕗᖓ ᖃᓪᓗᓇᐅᔭᕈᓐᓇᙱᒃᑲᓗᐊᕈᑎᑦ ᖃᓄᐃᒃᑲᔭᙱᓚ? ᐄ, ᓂᕈᐊᖅᑕᐅᓯᒪᑐᐊᕈᑎ. ᑕᐃᒪᓕ ᐱᔭᕇᕈᔅᓯ ᐃᖅᑲᓇᐃᔮᕆᓛᓕᖅᑭᓯᐅᒃ ᑕᒪᓐᓇ ᐃᓕᓐᓂᐊᖅᑕᓯ? ᐄ. ᐊᒻᒪᓗ ᑕᐃᓐᓇ ᐅᖅᑰᓴᐅᓯᕆᓂᕐᒧᑦ ᐃᓕᓐᓂᐊᖅᑐᖅ ᐊᐱᖅᓱᓚᐅᕐᒥᒐᒃᑯ. ᑎᐅᕕᐅ ᓴᑐᖅᓯ ᐃᒡᓗᓕᖕᒥᐅᑕᖅ ᐃᓕᑕᒥᓂᒃᑕᐅᖅ ᐅᓂᒃᑳᕌᕐᔪᓚᐅᕐᒥᖕᒪᑦ ᐃᒫᒃ. ᐅᓇ ᐅᖅᓴᒡᕕᒃ ᓯᓚᒦᑦᑐᖅ ᐊᖏᔪᕈᓗᒃ ᑕᐃᓐᓇ. ᐅᓇ ᐊᐅᓚᐅᑖ. ᐅᓇᓕᑦᑕᐅᖅ ᐅᐊᔅᓯᙳᐊᖅ ᑭᓱ? ᐃᖏᕐᕋᓪᓗᓂ. ᖃᓄᖅ ᐅᖅᓱᖅ ᐊᓂᕙᓪᓕᐊᑎᒋᖕᒪᖔᑦ ᖃᐅᔨᓴᕈᑕ. ᐊᒻᒪ ᐅᓇ ᖃᓄᖅ ᒥᓪᓗᐊᕐᔮᒃᑲᐅᔭᕆᐊᒃᓴᖓᓂᒃ ᒪᓐᓇᓲᒍᑎᒋᒋᑦᑐᓂᒃ. ᒥᓪᓗᐊᕐᓂᖓ ᓈᒻᒪᒃᖢᓂ ᑕᒫᓃᓪᓗᓂ. ᐆᒪᕈᓗᒃ. ᖃᓄᐃᓪᓕ? ᐅᓇ ᐅᖅᑰᓯᓗᐊᓕᖅᐸᑦ ᖃᒥᑦᑐᓐᓇᙱᓪᓗᓂ ᐅᖅᑰᓯᓗᐊᖅᑐᐊᓘᒃᐸᑦ ᖃᒥᔾᔪᑖ. ᓇᕿᓪᓗᒍ. ᐊᕙᙵ ᐆᓇᖅᑐᒥ ᐅᖓᑖᓂ ᐆᓇᖅᓯᓗᐊᓕᕈᓂ ᐃᖕᒥᓂᒃ ᓄᖅᑲᕐᓂᐊᖅᖢᓂ. ᐆᒪ ᐱᒐᓗᐊᖓ ᐅᖓᑖᓃᑦᑐᖅ ᑕᐃᓐᓇ ᐋᖅᑭᖅᑲᐅᙱᓐᓇᑦᑎᒍ ᐆᓇᖅᓯᓕᕌᖓᒥ ᐃᑭᔾᔪᑖ ᐆᒪ. ᐆᓇᕐᓂᖓ ᓈᒻᒪᒃᓯᔭᕋ. ᐅᓇ ᐅᖅᑰᓴᐅᑦ. ᐅᖅᑰᓴᐅᑦ. ᐅᐊᔭᓕᕆᓂᕐᒥᒡᓗ ᐅᖅᑰᓴᐅᓯᕆᓂᕐᒥᒡᓗ ᐃᓕᓐᓂᐊᖅᐱᓯ? ᐄ. ᐅᓇ ᓂᒡᓕᒋᐊᕈᑖ. ᐄ. ᑕᕝᕙ ᒪᑯᓂᖓ ᐃᑯᒻᒪᖅᑯᑎᓂᒡᓗ ᐋᖅᑭᒃᓱᐃᔪᓐᓇᖅᓯᕕᓯ? ᐄ, ᑕᒪᕐᒥᒃ ᑖᓐᓇ ᓴᓇᖅᑲᐅᔭᕗᑦ ᐃᓕᓐᓂᐊᖅᑐᑎᒍᑦ. ᖃᓄᖅ ᐃᓄᒃᑎᑐᑦ ᐅᖃᐅᓯᖅᑕᖃᐅᖅᐸᑦ ᐅᕝᕙᓗ ᖃᓪᓗᓇᐅᔭᕆᐊᖃᖃᑦᑕᖅᐱᓯᐅᓪᓘᓐᓃᑦ? ᐃᓄᒃᑎᑐᐃᓐᓇᕐᓕ ᐅᖃᖃᑦᑕᖅᑕᕗᑦ ᖃᓪᓗᓈᑐᖃᐅᔪᒪᙱᓐᓇᑦᑕ ᐃᓛ. ᐅᖃᐅᓯᖅᑕᖃᐅᖅᐸᑦ? ᐄ. ᐅᓇ ᐅᕙᒍᓪᓕ ᖃᕆᓴᐅᔭᕆᓂᕋᖅᖢᑎᒍᓗ ᐃᑭᑦᑕᐅᑎᒋᒻᒫᖅᖢᓂᐅᒡᓗ. ᐅᓇ ᐊᓄᕆᑦᑎᐅᑎᖓᑕ ᐃᑭᔾᔪᑎᒋᓪᓚᕐᒪᒍ ᐆᓇᕐᓂᖓ ᓈᒻᒪᒃᓯᒑᖓ. ᐅᓇᓕ ᖃᒥᑦᑕᐅᑎᑐᐃᓐᓇᖅ. ᐅᓇᓕᑭᐊᖅ? ᐆᓇᖅᓯᓗᐊᓕᕈᓂᓕ ᐃᖕᒥᓂᒃ ᓄᖅᑲᖅᑐᒃᓴᒫᖑᔪᖅ ᑕᒫᓂ ᓇᐅᑦᑎᔪᒥᒃ. ᖃᓄᖅ ᑕᐃᓪᓗᓯᐅᒃ? ᐊᑎᖓᓂ ᖃᐅᔨᒪᙱᑦᑐᖅ, ᓄᖅᑲᖅᑕᐅᑎᑐᐃᓐᓇᖃᐃ. ᐱᓇᓱᐊᕈᓯᑦᑎᓐᓂ ᑕᑯᓐᓈᕆᒃᓴᓕᕆᔨᒃᑯᑎᒍᑦ ᑕᑯᒃᓴᐅᓛᕐᒥᔪᑦ ᓄᕕᐱᕆ 25-ᒥ ᐱᒋᐊᕐᓗᑎᒃ ᓯᕿᙳᔭᖅ ᕿᑭᖅᑖᓗᖕᒥ 10-ᒧᐊᖅᐸᑦ ᐅᓐᓄᒃᑯᑦ. ᑕᑯᔭᒃᓴᑦ ᖃᒪᓂᑦᑐᐊᒥ ᐱᕙᓪᓕᐊᓂᐅᔪᓪᓕ ᑭᕙᓪᓕᕐᒥ ᐱᓛᖅᑐᑦ. ᐊᒻᒪ ᓄᕕᐱᕆ 26-ᐅᓕᖅᑎᓪᓗᒍ ᓱᓕ ᐅᓐᓄᒃᑯᑦ ᓯᕿᙳᔭᖅ 10-ᒧᐊᖅᐸᑦ ᑕᒫᓂ ᖃᒡᒋᒃᑯᑦ ᐃᖃᓗᖕᓂᒃ ᐱᕙᓪᓕᐊᓂᐅᔪᑦ ᐅᖃᐅᓯᐅᓕᕐᒥᓗᑎᒃ ᑖᑦᓱᒧᖓ UB ᐅᐃᑖᓗᒃᑐᒧᑦ. ᐊᒻᒪ ᓱᓕ ᓄᕕᐱᕆ 27-ᖑᓕᕐᒥᒃᐸᑦ ᑕᑯᓐᓈᕆᒃᓴᖃᓛᕐᒥᔪᒍᑦ ᒪᕐᕈᐃᓂᒃ, ᑖᒃᑯᐊ ᓯᕗᓪᓕᐅᓛᖅᑐᑦ ᑕᑯᒋᓇᐃ, ᓯᕿᙳᔭᖅ 6-ᒥᙶᓕᖅᐸᑦ ᑕᑭᔪᐊ 6-ᒧᐊᕐᓗᓂᑦᑕᐅᖅ. ᑕᒫᓂ ᕿᑭᖅᑖᓗᖕᒥ. ᐃᓄᙳᐊᓕᐊᕆᓯᒪᔪᑦ ᓱᕈᓯᕐᓄᑦ ᑐᕌᖓᔪᑦ. ᑕᐃᒪᓗ 11-ᒧᐊᖅᐸᑦ ᑕᐃᑲᓂᔅᓴᐃᓐᓇᖅ ᐅᓐᓅᔪᒥ ᐅᓐᓄᒃᑯᑦ ᐱᓕᕐᒥᓗᑎᒃ ᐃᓄᖕᓂᓪᓕ ᐅᖃᐅᓯᓖᑦ ᐊᓯᖏᓐᓂᒡᓗ ᐅᖃᖅᑎᖃᕐᓗᑎᒃ Peter ᑖᐸᑕᐃᒥ. ᐊᒻᒪ ᓱᓕ ᓄᕕᐱᕆ 29-ᖑᓕᖅᑎᓪᓗᒍ ᓱᓕ ᒪᕐᕉᖕᓂᒃ ᑕᑯᓐᓈᕆᒃᓴᖃᓛᕐᒥᔪᑦ ᐅᓪᓛᒃᑯᑦ ᐅᓐᓄᒃᑯᓪᓗ. ᑕᐃᑦᓱᒪᓂᓕ ᐅᓪᓛᒃᑯᑦ ᓯᕿᙳᔭᖅ ᕿᑭᖅᑖᓗᖕᒥ 10-ᒧᐊᖅᐸᑦ ᓱᓕ ᑕᑯᒋᓇᐃᑦ ᐱᓛᕐᒥᔪᑦ ᓱᕈᓰᑦ ᑕᑯᓐᓇᒐᒃᓴᖏᑦ ᐃᓄᙳᐊᙳᐊᓂᒃ ᐱᙳᐊᕈᓯᕐᓂᒃ ᐅᓂᒃᑳᖅᑐᐊᓂᒃ ᐃᙱᙳᐊᕈᓯᕐᓂᒡᓗ ᐱᐅᓯᖃᓛᖅᑐᑦ. ᑕᐃᒪᓗ ᐅᓐᓄᒃᐸᑦ ᓯᕿᙳᔭᖅ ᕿᑭᖅᑖᓗᖕᒥ 11-ᒥᙶᓕᖅᐸᑦ ᑕᐃᓐᓇ ᑐᓴᕐᓈᖅ ᕿᑎᕐᒥᐅᓂᑦ ᐱᕙᓪᓕᐊᔪᖅ ᐃᖃᓗᒃᑑᑦᑎᐊᕐᒥᑦ ᐱᓛᕐᒥᔪᖅ. ᓄᕕᐱᕆ 30-ᖑᓕᖅᐸᓪᓗ ᐱᖓᓱᑦ ᑕᑯᓐᓇᒐᒃᓴᐃᑦ ᐱᓛᖅᑐᑦ ᓯᕗᓪᓕᐅᓛᖅᑐᑦ ᓄᓇᑦᑎᓐᓂ ᓯᕿᙳᔭᖅ 7-ᒥ ᐅᓐᓄᒃᑯᑦ ᕿᑭᖅᑖᓗᖕᒥ. ᐅᖃᖅᑎᖃᕐᓗᓂ ᓂᐱᓴ Bracken-ᒥᒃ 8-ᒧᐊᖅᐸᓪᓗ ᑕᐃᑲᓂᔅᓴᐃᓐᓇᖅ ᐅᓐᓅᔪᒥ ᐃᒡᓗᓕᖕᒥᐅᑦ ᐱᓕᕐᒥᓗᑎᒃ ᓱᓕᓗ ᑲᖏᖅᖠᓂᕐᒥᑦ ᑕᑯᓐᓇᒐᒃᓴᓕᐊᕆᔭᐅᓲᑦ ᐱᕙᓪᓕᐊᔪᖏᓪᓗ ᑕᑯᒃᓴᐅᓛᕐᒥᔪᑦ. ᑖᒃᑯᐊ ᓄᓇᑦᑎᓐᓂ ᑕᑯᓐᓇᒐᒃᓴᐃᑦ ᐱᔭᕇᑐᐊᖅᐸᑕ ᑕᒪᒃᑯᐊ ᑕᒪᔾᔭ ᐃᓄᐃᑦ ᑕᑯᓐᓇᒐᒃᓴᓕᕆᔨᒃᑯᖏᓐᓂᑦ ᓴᓇᔭᐅᕙᒃᑐᑦ. ᑖᒃᑯᐊᑦᑕᐅᖅ ᑭᙵᕐᓂ ᑖᓂᓯᖅᑐᑦ ᐊᔾᔨᓕᐅᖅᑕᐅᔪᓐᓇᖅᓯᓚᐅᖅᓯᒪᓐᓂᕐᒥᖕᒪᑕ ᑕᑯᒃᓴᐅᓂᐊᕐᒥᔪᑦ. ᒫᓐᓇᓕ ᓄᖅᑲᕐᕕᒃᓴᕗᑦ ᑎᑭᐅᑎᔭᕇᕐᒥᖕᒪᑦ, ᖁᔭᓐᓇᒦᖔᓯᑦᑕᐅᑐᒍᓐᓇᕋᑖᕋᔅᓯ, ᐊᒻᒪᓗ ᑖᒃᑯᐊ ᐊᔾᔨᓕᐅᕆᔪᑦ ᐊᔾᔨᓕᐅᖅᑕᐅᔪᕕᓃᓪᓗ ᖁᔭᓐᓇᒦᕐᒥᔭᕗᑦ. ᐅᕙᖓᓕ ᐅᓕᐱᑲ ᐊᓇᕕᐊ ᐱᒃᓲᓯ ᑕᕝᕘᓇ ᑭᐱᙳᐃᔭᐅᑎᒃᑯᑦ ᐅᖃᖅᑎᐅᕋᑖᖅᑐᖓ ᒫᓐᓇ ᑕᕝᕙᐅᕗᓯ. ᐅᕙᒍᑦ ᑐᓵᔭᒃᓴᓂᒡᓗ ᑕᐅᑐᒍᒥᓇᖅᑐᓂᒡᓗ ᑕᑯᒃᓴᐅᑎᑦᓯᓂᓗᒃᐸᒃᐳᑦ. ᑕᑯᓐᓇᖅᑎᑕᐅᕙᒃᖢᓂ ᓴᓇᑦᑕᐃᓕᑦ ᒪᕐᕉᑕᒫᑦ. ᑕᓪᓕᒪᖓᐅᓕᕌᖓᑦ ᑐᓴᖅᑎᑦᓯᓂᓗᒃᐸᒃᐳᑦ ᐃᓄᖕᓂᒃ. ᐅᓐᓄᒃᑯᑦ ᐲᑕ ᑖᐸᑕᐃ ᐊᐱᖅᓱᖅᑎᐅᑉᓗᓂ ᑕᐅᑐᒃᐸᖕᓂᐊᖅᐸᓯ.